ᐃᒃᐱᐊᕐᔪᒡᓕ ᓄᓇᒐ, ᐃᒃᐱᐊᕐᔪᒡᓕ ᓄᓇᒐ. ᑕᐃᒪ ᐃᓄᑐᖃᖏᒡᓕ ᑭᕙᕙᓕᓚᐅᖅᐳᑦ. ᑕᐃᒪ ᐃᓄᑐᖃᖏᒡᓕ ᑭᕙᕙᓕᓚᐅᖅᐳᑦ. ᓲᕐᓕ ᑕᒫᓂ ᑎᑕᐅᕕᒃ, ᓲᕐᓕ ᑕᒫᓂ ᑎᑕᐅᕕᒃ. ᑕᐃᒪ ᑭᔭᖃᑦᑕ ᑕᑯᔭᖅᑐᖁᓪᓗᒋᑦ. ᑕᐃᒪ ᑭᔭᖃᑦᑕᓕ ᑕᑯᔭᖅᑐᖁᓪᓗᒋᑦ. ᐊᕐᕌᒍᑕᒫᑦ ᐊᐅᔭᒃᑯᑦ ᑕᒫᓂ ᐃᓄᐃᑦ ᓄᓇᖓᓐᓂ ᓂᕆᔭᒃᓴᖅᑕᖃᑦᑎᐊᓕᖅᐸᖕᒪᑦ ᐊᖑᓇᓱᒃᑕᐅᕙᒃᑐᓂᒃ. ᑭᓯᐊᓂᓕ ᑕᒪᒃᑯᐊ ᓂᕐᔪᑎᐅᑉ ᐊᒥᖏᑦ ᐊᑑᑎᒃᓴᖃᖅᑎᑕᐅᕙᖕᒥᖕᒪᑕ ᐃᓄᓪᓚᑦᑖᓂᑦ. ᑖᓐᓇ ᑕᕝᕙ Abraham ᐅᓛᔪᕈᓗᒃ ᓇᑦᑎᐅᑉ ᕿᓯᖓᓂᒃ ᐊᕙᑕᓕᐅᖅᑐᖅ. ᓯᕗᓪᓕᖅᐹᒥᖃᐃ ᐊᕙᑕᒃᓴᒥᓂᕈᐊᖅᖢᓂᑦᑕᐅᖅ ᑭᓯᐊᓂᐅᔭᕆᐊᖃᓲᖑᒋᕙ ᓲᖃᐃ? ᓇᑦᑎᖅ ᓂᕈᐊᒻᒪᕆᐊᓗᒡᓗᓂᕐᓇᙱᑦᑐᖅ, ᐃᒪᓐᓇ ᐊᒃᑑᓂᖓᓗ ᐃᓐᓇᐅᓂᖓᓘᓐᓃᑦ ᓂᕈᐊᕐᓇᙱᑦᑎᐊᖅᑐᖅ. ᑕᕝᕙ ᐃᑭᖓ ᑕᕝᕙᑐᐊᖅ ᓂᕈᐊᒐᒃᓴᑐᐊᖅ. ᑕᒪᐅᓇ ᑎᒥᖓᒍᑦ ᖁᑭᖅᓯᒪᙱᕈᓗᑐᐊᖅᐸᑦ ᐊᒻᒪᓗ ᐃᔨᖓ ᑕᕝᕙ ᖁᑭᖅᓯᒪᖕᒪᑦ ᑕᒪᐅᓇ. ᑕᕝᕙ ᐊᕙᑕᒃᓴᒥᒃ ᓂᕈᐊᕋᔭᖅᐸᕋ ᑖᓐᓇ. ᑕᕝᕙᑐᐊᖅ ᐃᑭᖓ ᓂᕈᐊᕋᔭᖅᑕᑐᐊᖅ. ᐅᓇ ᑎᒥᐊᒍᖅᓯᒪᙱᕈᓗᑐᐊᖅ. ᐃᓐᓇᐅᓂᖓᓕ ᓱᖁᑕᐅᙱᑦᑎᐊᖅ? ᐄᑦᑎᐊᖅ, ᐃᓐᓇᐅᓂᖓ ᓱᖁᑕᐅᙱᑦᑎᐊᖅᑐᖅ, ᐃᓐᓈᓘᒐᓗᐊᖅᐸᑦ, ᓇᑦᑎᐊᕕᓂᐅᒐᓗᐊᖅᐸᑦ ᓱᖁᑕᐅᙱᑦᑎᐊᖅᑐᖅ. ᒥᑭᑯᓗᒃᑲᓗᐊᖅᐸᑦ ᐊᖏᐊᓗᒃᑲᓗᐊᖅᐸᑦ. ᑕᐃᒪ ᓯᕗᓪᓕᖅᐹᒥᒃ ᐅᕙᖓᓪᓕ ᐱᒋᐊᓕᓲᖑᒐᒪ ᓇᑲᓚᐅᖅᖢᒍ ᓯᐅᑖᑕ ᓯᕗᓂᑦᑎᐊᑯᓗᐊᒍᑦ, ᖃᓂᒋᔭᑯᓗᐊᒍᑦ ᑕᕝᕘᓇ. ᓯᐅᑎᖓ ᑖᓐᓇ ᓂᒥᖃᓯᐅᑎᓪᓗᐊᓈᕆᐊᖅᖢᒍ ᓴᓇᓯᐅᖑᓪᓚᖅᐳᖓ. ᐱᓕᒃᑐᕐᓗᒍᓗ. ᑕᒪᐅᓇ ᐊᒻᒪ ᓯᐅᕙᓯᓈᓗᐊᖅᖢᒍ ᓂᕈᑭᓗᐊᖅᑐᑯᓗᓪᓗᓂ ᐅᕙᖓ ᐃᓗᐊᕆᓲᕆᙱᑕᕋ. ᐊᓂᔪᓐᓇᓈᕆᐊᕆᓪᓗᒍ ᓲᖃᐃᒻᒪ ᑎᒥᐊᓗᐊ. ᐄ, ᐃᑯᓇ ᐊᓂᔪᓐᓇᖅᑰᕐᒥᔪᒐᓗ ᑕᐃᑯᓇ ᐊᓂᑎᑦᑎᓲᖑᙱᓐᓇᒪ. ᑕᒪᐅᓇ ᑭᓯᐊᓂ. ᑖᓐᓇ ᑭᐱᐊᓪᓚᓚᐅᖅᖢᒍ ᓇᔪᒋᐊᕈᓐᓇᖅᓯᔭᖅᑲᐃ. ᐄᖃᐃ. ᖃᓄᖅ, ᐅᓇᓕ ᑭᖑᓪᓕᕐᒥᒡᓕ ᑖᓐᓇ ᐱᓂᐊᖅᐹ? ᐄ, ᐊᑕᐅᑦᑎᒃᑰᓲᕆᔭᕋᓗᐊᒃᑲ ᐅᓇᓗ ᐱᓚᓪᓚᓚᐅᖅᖢᒍ ᐊᑕᐅᑦᑎᒃᑯᑦ. ᖃᓄᐃᙱᑦᑐᖅ ᐅᓇᑐᐊᖅ ᐆᒃᑑᒪᓇᖅᑐᒧᖃᑦᑕᓚᐅᖅᖢᒍ. ᑖᓐᓇ ᑕᕝᕙ ᕿᓯᖓᒍᑦ ᑕᒪᐅᓇ ᐱᓚᒋᐊᖃᕐᒪᑦ. ᓯᕗᓪᓕᕐᒥ ᕿᓯᖓᒎᕆᐊᖃᕐᒪᑦ. ᑕᒪᓐᓇᓕ ᒪᓐᓇ ᓂᕿᖓᑕ ᐃᓚᖓᒎᖔᖅᑎᒃᑲᓗᐊᕈᓂ ᐱᐅᓂᖅᓴᖅ. ᐅᓇ ᑕᕝᕙ ᓄᐃᔮᖓ ᐅᔭᖓ. ᕿᓯᖓᑕ ᑭᒡᓕᖓᒎᓚᐅᑲᒋᐊᖃᓲᖑᒻᒪᑦ. ᐊᒃᑐᐊᓗᒃ ᐱᑦᑎᐊᕋᓱᒋᐊᖃᕐᒪᑦ. ᑕᒪᐅᖓ ᖁᖓᓯᐊᓄᖅᐸᓯᒃ. ᐄ, ᑖᓐᓇ ᒪᐅᖓ ᑎᑭᓪᓗᒍ ᕿᓯᖓᒎᖏᓐᓇᖅᖢᒍ ᑕᐃᒪᐃᓕᐅᓲᖑᕗᖓ. ᑕᒫᖓ ᐱᒋᐊᖅᖢᒍ ᓂᕿᖔᖓᒎᖅ ᑎᐸᓗᔭᖅᑕᐃᓐᓇᕆᒋᐊᓕᖅᖢᒍ. ᑖᓐᓇᓕ ᐱᐊᓂᕈᔪᒻᒪᑦ. ᓇᒃᑳᖅᑐᖃᐃ. ᐃᒡᓗᐊᓱᓕᖃᐃ. ᓄᑖᖑᑦᑎᐊᖅᖢᑎᒃ ᓇᔪᒐᓱᒃᖢᒋᑦ ᐱᐅᓂᖅᓴᐅᒐᓗᐊᕆᕙᑦ? ᖃᓄᖅ ᐃᒡᓗᕋᖓᙱᑎᓪᓗᒍ? ᐃᓛᓗ. ᖁᐃᓂᕈᓗᒃᑲᓗᐊᖅᖢᑎᒃ ᓄᑖᖑᑦᑎᐊᖅᖢᑎᒃ ᐃᒡᓗᕋᖓᙱᑦᑎᐊᖅᖢᑎᒃ ᐱᔭᕐᓂᕐᓂᖅᓴᐅᓲᖑᒻᒥᔪᖅ. ᓄᑕᐅᙱᓕᖅᖢᑎᒃ ᐃᒡᓗᕋᖕᓂᑰᕈᓗᓕᕌᖓᒥᒃ ᐊᒻᒪ ᐱᓕᕆᐊᕆᓇᓱᒃᖢᒍ ᐃᓗᐊᙱᑉᐸᓪᓚᓲᖑᒻᒥᔪᖅ ᐅᕙᓐᓄᓪᓕ ᐃᓛ. ᐄ. ᖃᓄᖅ ᑕᐃᒪ ᐃᒡᓗᕋᖕᓂᕋᖅᑕᐅᓕᕆᕙ? ᑕᐃᒪ ᐃᒡᓗᕋᖕᓂᕋᖅᑕᐅᕗᖅ, ᐃᒡᓗᕋᖕᓂᕋᓴᐅᕆᒐᑦᑎᒍ. ᓂᕿᖓ ᕿᕋᑦᑕᒃᑳᖓᒥ ᑐᖁᓵᙱᓗᐊᓕᕌᖓᒥ. ᐊᒻᒪ ᓄᑕᐅᙱᓚᕕᒡᔪᐊᖅᖢᑎᒃ ᐃᒡᓗᕋᖓᔪᓐᓇᐃᓪᓕᓲᑦ ᓄᑕᐅᙱᓕᐊᕐᓗᒃᖢᑎᒃ ᐊᒻᒪ ᓇᔪᒐᓱᒃᖢᒋᑦ ᐊᒻᒪ ᐱᐅᓂᖅᓴᐅᒋᓪᓗᑎᒃ. ᐅᕙᖓᐃᓛᒃ. ᐊᒻᒪ ᐊᖑᑎᑯᓘᓪᓗᑎᒃ ᑖᓐᓇ ᐅᓱᐊ ᕿᓚᒃᓗᒍᑦᑕᐅᖑᔭᕆᐊᖃᓪᓚᕐᒥᖕᒪᑦ ᐊᕙᑖᒍᑦ ᑕᐃᑰᓇᓗ ᐃᓱᐊᒍᑦ ᐅᓱᐊ ᑕᒪᓐᓇ ᐊᑕᔭᕆᐊᖃᖅᖢᓂ. ᓴᐅᓂᖃᕐᒪᑦ ᓇᑦᑎᐅᑉ ᐅᓱᐊ ᐊᑕᔭᕆᐊᖃᖅᖢᓂ. ᓄᓂᐅᑎᓪᓗᒋᑦ ᐃᕕᐊᖏᑯᓗᖏᑦ ᑕᐃᒃᑯᐊ ᑭᒡᓕᓗᐊᑯᓗᐊᒍᑦ ᐅᖅᓱᐃᔭᕆᐊᖃᙱᒻᒥᔪᖅ. ᑖᓐᓇ ᕿᓚᒋᐊᖃᕐᒥᖕᒪᑎᒃ ᐃᕕᐊᖏᑯᓗᖏᑦ. ᑭᒡᒐᐅᓪᓗᓂ ᐳᕕᕐᓗᒍ ᐅᓱᐊᑕ ᑭᒡᓕᖓᒍᑦ ᐃᓗᖔᖓᓂ ᑕᖅᑲᒪᖓ ᕿᓚᒋᐊᖃᕐᒥᔪᖅ. ᐊᒻᒪ ᐅᓱᐊ ᑕᕝᕙᙵᑦ ᑭᐱᙱᖦᖢᒍ ᑕᐃᑰᓇ ᑭᓯᐊᓂ ᓂᕿᖔᖓᑕ ᖃᓂᒋᔭᖓᒍᑦ ᑭᐱᓪᓗᒍ, ᑕᐃᓐᓇᓗ ᕿᓚᒃᖢᒍ, ᐊᒻᒪ ᑖᓐᓇ ᕿᓚᒃᑭᓪᓗᒍ, ᑎᒡᒐᐃᓪᓕ ᐱᔭᕆᐊᑭᓐᓂᖅᓴᐅᖅᑰᔪᐸᓗᒃᑲᓵᕋᒥ. ᓄᓂᐅᓪᓗᑎᒃ ᐃᕕᐊᖏᑯᓗᖏᑦ ᑕᐃᒃᑯᐊ ᐊᒻᒪ ᐅᖅᓱᐃᔭᓕᖅᖢᒍ ᑭᒡᓛᕆᐊᖃᙱᒻᒥᔪᖅ ᕿᓚᒐᕐᓂᖁᒧᑦ. ᕿᓚᒃᖢᒋᑦᑕᐅᖅ ᑭᓯᐊᓂᐅᔭᕆᐊᖃᕐᒥᖕᒪᑕ. ᑕᑉᐳᓇ ᐳᓪᓚᖅᑕᓕᑦᑐᑯᓗᒃ. ᒪᒫᙱᑦᑕᕆᐊᖃᕆᓪᓗᓂᓗ? ᒪᒫᖅᑐᑦ ᓰᕐᓂᕋᖅᑕᐅᓲᖑᔪᑦ. ᒪᒫᖅᑐᕕᓃᒎᖅ ᓄᑖᒻᒪᕆᐅᙱᐊᕐᔪᓕᕌᖓᒥᖃᐃ ᓰᕐᓂᕋᖅᑕᐅᓲᖑᔪᑦ. ᓰᖅᑐᖅ ᑕᐃᒪ ᑐᑭᓯᔭᒃᓴᕆᙱᒻᒥᒐᑦᓯᐅᒃ. ᐃᒪᓐ ᓰᖅ. ᓰᕈᓐᓇᕋᒪ ᐊᒃᓱᐊᓗᒃ ᓰᕐᓇᖅᑐᓂᒃ ᑕᐃᒪᓐᓇᐅᙱᑦᑐᕐᓕ. ᑕᒪᐅᓇ ᒥᖅᑯᕋᕐᕕᓕᒫᖓᒍᑦ ᐳᓪᓚᐃᖅᑕᕈᔪᓕᓲᖑᖕᒪᑕ ᑕᒪᕐᓂᕈᔪᑯᓗᒃ ᑕᒪᓐᓇ ᒪᒫᖅᖢᑎᒃ. ᑕᐃᒪ ᓰᕐᓂᕋᖅᑕᐅᔾᔪᑎᒋᔭᖓ. ᐅᔅᓯᙱᑦᑐᖅ. ᐄ, ᐅᔅᓯᒍᓐᓃᔭᑦᑐᖅ. ᒪᒃᑯᐊ ᐊᕙᑕᕆᔭᐅᕙᓕᕐᒥᔪᐊᓂᐅᒃ ᓂᐅᕕᖅᑎᒃᑯᓐᓂ ᐱᐅᓂᖅᓴᐅᙱᒻᒪᑕ. ᖃᓄᖅ, ᐱᐅᙱᓐᓂᖅᓴᐅᕙᓪᓘᓐᓃᑦ? ᐱᐅᙱᓐᓂᖅᓴᐅᙱᑦᑐᑦ. ᐱᐅᑦᑎᐊᖅᑑᒐᓗᐊᑦ ᑭᓯᐊᓂ ᑕᐃᒪᐃᑦᑐᒥᒃ ᖃᐅᔨᓯᒪᙱᓐᓇᒪ ᐊᕙᑕᖃᓚᐅᖅᓯᒪᙱᒧᑦ. ᑕᒪᒃᑯᐊ ᕿᓰᑦ ᖃᔭᕆᐊᒥ ᖃᔭᕆᐊᑭᑦᑐᑯᓘᓲᖑᓕᕋᑦᑕ ᐅᒥᐊᒥᓗ ᐃᓛᒃ. ᐊᑐᕐᓂᐊᙱᓪᓚᑦᑖᓕᕌᖓᑦ ᐳᓪᓚᐃᖅᑎᓪᓗᒍ ᐃᒧᓪᓗᒍ ᐊᒡᕕᐊᖁᑕᖅᑕᖃᔮᙱᑦᑎᐊᖅᖢᓂ. ᑕᒪᒃᑯᐊ ᒫᓐᓇᐅᔪᑦ ᓇᕐᕈᒋᙱᑦᑎᐊᖅᑕᒃᑲ ᐱᐅᒋᑦᑎᐊᖅᑕᒃᑲ ᑭᓯᐊᓂ ᐳᓪᓚᐃᔮᓇᓂᓗ ᑕᒫᓂ ᐊᒡᕕᐊᖁᑕᐅᓚᐅᐱᓪᓚᓕᕋᓪᓗᑎᒡᓗ ᑕᐃᒪᓐᓇᐅᓕᖏᓐᓄᑦ ᕿᓰᓐᓇᕐᓂᒃ ᐊᕙᑕᖃᓲᖑᔪᖓ. ᐃᓛ ᑕᑯᒥᓇᕐᓂᖅᓴᐅᙱᔭᕆᓪᓗᑎᒡᓗ ᑕᑯᓕᒪᓇᑦᑎᐊᖅᑰᔪᓐᓃᕐᒪᑕᓘᓐᓃᑦ ᐱᒋᔭᐅᒐᔪᙱᓐᓂᖅᓴᐅᕈᔪᓕᒧᖅᑲᐃ. ᐃᓗᐊ. ᐃᓗᐊᔭ. ᐄ, ᑕᑯᒥᓇᕐᓂᖅᓴᑐᐃᓐᓇᐅᙱᑦᑐᑦ. ᖃᓪᓗᓈᕈᔪᖕᒧᑦ ᐱᒋᔭᐅᑎᑦᑕᕋᐃᒃᓴᖓ ᐅᕙᖓᓕ ᑕᓗᕈᒃᑯᑎᖕᒥᔭᒃᑲ ᐳᓪᓚᐃᖅᑕᓕᕈᓐᓇᕐᒥᖕᒪᑦ ᑕᒪᐅᓇ ᓂᒥᖏᑎᒍᑦ. ᐳᓪᓚᐃᖅᑕᓕᕈᓐᓇᕐᒥᖕᒪᑦ. ᑕᐃᑰᓇ ᑭᓯᐊᓂ ᒪᑎᖅᑎᖓᒎᖓᔪᒃᑯᑦ ᐃᒍᒥᓚᐅᖅᖢᒍ ᐸᓂᑦᑎᐊᕐᔪᒥᔭᕌᖓᒥ ᓂᒥᖏᑦ ᖃᓲᔭᒻᒥᖕᒪᑕ. ᒪᓐᓇ ᐃᔅᓯᖃᐃᓐᓇᕐᒪᑦ ᕿᓯᒃ ᐃᔅᓯᖃᕐᒪᑦ. ᐃᔅᓯᖓ ᐲᕐᔪᒥᓕᕌᖓᑦ ᐊᒃᑐᐊᔪᓐᓃᖃᑦᑕᖅᑐᖅ. ᐃᓛ ᑲᒪᒋᑦᑎᐊᕐᔫᒥᓇᓱᒃᑭᓪᓗᒍᑦᑕᐅᖅ ᑕᐃᒪᓐᓇ ᑲᒥᒃᑎᑐᑦ, ᑲᒥᒋᑦᑎᐊᕆᐊᖃᕐᒪᑕ ᑕᐃᒪᓐᓇᑦᑎᐊᖅ. ᐄᑦᑎᐊᖅ ᑭᓯᐊᓂᓕ ᐊᑯᓚᐃᓐᓂᖅᓴᐅᙱᑦᑐᓪᓛᓗᒐᓗᐊᖅ. ᐸᓂᕇᑦᑎᐊᓱᖓᕈᓂ ᑲᒪᒋᔭᕆᐊᖃᓗᐊᙱᖦᖢᓂ. ᑭᑭᐊᕈᔪᖕᓄᑦ ᑕᒪᔾᔭ ᑲᒪᒋᑦᑎᐊᕆᐊᖃᐃᓐᓇᕐᓗᓂ ᑕᐃᒪᙵᓗᒃᑖᖅ. ᐊᕙᑕᖅ ᐅᖅᓱᒥᒃ ᐃᓐᓇᐅᒥᒡᓘᓐᓃᑦ ᐃᒻᒥᖃᑦᑕᕆᐊᖃᕐᓄᒃ ᐃᒻᒥᖅᓯᓲᖑᒻᒪᑕᓯ ᒪᑯᐊ, ᖃᓄᖅ? ᐄ, ᐅᕙᖓᓘᓐᓃᑦ ᐃᒻᒥᖅᓯᓲᖑᔪᖓ. ᐅᖅᓱᓕᒫᑦᑎᐊᓂᒃ ᐅᒡᔫᑉ ᐅᖅᓱᖓ ᐳᔭᓴᕋᐃᓐᓂᖅᐹᖑᖕᒪᑦ ᐊᕙᑕᕐᒧᑦ ᐱᐅᓂᖅᐹᖁᑎᒋᔭᕋ ᐅᒡᔫᑉ ᐅᖅᓱᖓ. ᓰᕈᔪᒃᑐᖃᕐᓂᖅᐸᑦ ᐳᓪᓚᖅᑕᙱᑉᐹᓪᓕᕈᑎᓪᓛᓘᖕᒪᑦ ᐅᖅᓱᖓ. ᖃᓄᖅ ᑕᕝᕙ ᓱᓕ ᑕᕝᕙ ᓇᔪᒋᐊᓕᒃ? ᐄ, ᓇᔪᒃᐸᕋ ᑕᕝᕙ. ᑕᕝᕙ ᓇᔪᒃᐸᕋ. ᓇᔪᒃᑐᒥᒃ ᑕᕝᕙ ᐊᑎᖃᖅᑯᖓ. ᑕᓕᕈᖓ ᐃᓗᐊᙱᑦᑐᕈᓘᓲᖑᖕᒪᑦ. ᑕᐃᑲᙵᑦ ᑭᓯᐊᓂ ᑕᒪᓐᓇ ᐲᖅᑐᐃᓐᓇᐅᔫᒥᖕᒥᒍᓂ ᑕᕝᕙ. ᑕᒫᓂᕆᑦᑎᐊᓕᖅᐸᑦ ᑭᓯᐊᓂ ᑕᕝᕙ ᓂᕿᖓ ᐊᒧᒋᐊᓕᑕᐃᓐᓇᕆᐊᖃᕐᒪᑦ. ᑕᐃᒪ ᐊᖕᒪᔪᖃᖅᐸᑦ ᐃᑭᖃᖅᐸᓪᓘᓐᓃᑦ ᐊᕙᑕᓕᐊᕆᔪᒪᓪᓚᒃᑖᓗᒋᒍᒃᑯ. ᐊᖕᒪᔪᖃᖅᐸᑦ ᐃᑭᖃᖅᐸᓪᓘᓐᓃᑦ. ᑕᐃᓐᓇ ᐊᖕᒪᔪᐊ ᐅᐊᖅᓯᖅᑕᐅᔭᕆᐊᖃᕐᒥᔪᖅ. ᐅᐊᖅᓯᖅᑕᐅᔭᕆᐊᓕᒃ. ᐅᐊᖅᑕᒥᒃ ᑐᑭᓯᔪᒃᓴᐅᙱᒻᒥᒐᔅᓯ ᑑᒑᖅ ᐱᐅᓂᖅᐹᖑᔪᖅ ᖃᐃᖅᑲᑦᑎᐊᖅᖢᒍ ᑕᒫᖓ ᖄᖔᖓᓂᒃ ᐃᓕᓗᒍ ᒥᖅᑯᖃᕈᓐᓃᖅᐸᑦ ᖄᖔᖓᓂᒃ ᐃᓕᓗᒍ ᐃᓗᖔᖓᓂᒃ ᑕᖅᑲᒪᙵᑦ ᓂᒥᕐᕕᖓᓗ ᑕᒪᓐᓇ ᐃᓂᖃᑦᑎᐊᖅᑑᒥᒋᐊᖅᖢᒍ ᒪᑦᑕᖃᑦᑕᖁᓇᒍ. ᐃᓂᖃᑦᑎᐊᕆᐊᖃᕐᒥᔪᖅᑕᐅᖅ. ᐊᖕᒪᔪᖃᖅᐸᑦ ᑕᒪᐅᓇ ᑎᒥᖓᒍ. ᐅᐊᖅᓯᖅᑕᐅᔭᕆᐊᓕᒃ. ᐅᐊᓯᙱᓪᓗᒍ ᐅᐊᖅᓯᖅᖢᒍ. ᐄ, ᑯᑕᙱᓪᓗᒍ, ᐅᐊᓴᓕᙱᓪᓗᒍ, ᐅᐊᖅᓯᑦᑎᐊᒻᒪᕆᓪᓗᒍ. ᖃᓄᖅ ᐊᖕᒪᔪᖃᖅᐸᑦ ᑖᓐᓇ ᓲᖃᐃᒻᒪ ᐳᕕᖅᓯᒪᓗᒍ ᒥᖅᑯᐃᕆᐊᖃᕐᓂᐊᕋᕕᐅᒃ? ᑕᐃᓐᓇ ᐊᖕᒪᔪᕈᓗᐊ ᕿᓚᓚᐅᑲᒃᖢᒍ. ᐄᑦᑎᐊᖅ. ᑕᐃᒪ ᓴᓇᓯᒪᔪᖃᖅᐸᑦ ᐊᖕᒪᔪᖅ ᑖᓐᓇ ᓂᕿᖓ ᐲᑐᐊᖅᐸᑦ ᑖᓐᓇᓗ ᒥᖅᑯᖏᕐᓗᒍ ᐊᖕᒪᔫᑉ ᓇᓛ ᒥᖅᑯᖏᐊᓪᓚᒃᖢᒍ ᐳᕕᕐᓗᒍ ᑭᓯᐊᓂᐅᔭᕆᐊᖃᕐᒪᑦ. ᑕᐃᒪ ᑖᓐᓇ ᐃᓕᓚᐅᕐᓗᒍ ᑕᕝᕙ ᐳᕕᓕᑕᐃᓐᓇᕐᓗᒍ ᐱᔭᕆᐊᖃᕆᕗᖅ. ᑖᒃᑯᐊ ᑕᓕᕈᕈᓗᖏᑦ ᐊᓂᓪᓗᐊᓕᑐᐊᖅᐸᑎᒃ ᑕᒪᐅᓇ ᓂᕿᖃᓈᕈᓗᒃᖢᒍ ᓇᒡᒍᐊᖅᓯᓚᐅᑲᒃᖢᒍ. ᒪᐅᓇ. ᖃᓄᑐᐃᓐᓈᓲᖑᔪᖓ ᑕᕝᕘᓇ ᑕᔭᕐᓂᖓ ᐊᓂᓪᓗᐊᓕᖅᐸᑦ ᐃᓛ, ᐄ, ᐊᓂᓪᓗᐊᓕᑐᐊᖅᐸᑦ ᑕᔭᕐᓂᖓᓂᒡᓗ ᓇᑲᑦᑎᑦᑎᐊᒻᒪᕆᓲᖑᓪᓗᒍ ᑕᔭᕐᓂᖓᒍᑦ ᐃᓛᓐᓂᒃᑯᓪᓗ ᓇᒡᒍᐊᖓᒎᖅᓯᓪᓗᒍ ᑕᐃᒪᓐᓇᐅᓲᖑᓪᓗᖓ. ᖃᓄᑐᐃᓐᓇᖅ ᐱᔪᓐᓇᖅᑕᒥᐊᒥᒃ ᓴᓇᔭᐅᓴᐅᖁᓘᓴᖅᑐᖅ. ᓯᕗᓪᓕᖅᐹᒥᒃ ᐅᓂᒃᑳᕈᓐᓇᕐᒥᔪᖓ. ᐱᓚᒃᑑᔮᕐᔪᒃᖢᖓ ᓂᐸᐃᕌᓗᖁᓇᖓ. ᓯᕗᓪᓕᖅᐹᒥᒃ ᐃᓄᑑᑦᑎᐊᖅᖢᖓ ᕿᑐᕐᖓᓐᓂᒃ ᐃᓚᖃᕋᓗᐊᖅᖢᖓ. ᓇᔪᓚᐅᖅᓯᒪᒐᒪ ᑐᐊᐸᖕᒦᓪᓗᖓ. ᑕᒪᕐᒥᐊᓗᒃ ᑖᓐᓇ ᓇᔪᒡᕕᒋᔭᕋ ᐃᓄᖃᙱᑦᑐᒦᓪᓗᖓᓗ ᐅᖅᓱᐊᓘᓕᓚᐅᖅᓯᒪᔪᖅ ᓯᕗᓪᓕᖅᐹᒥᒃ ᓴᓇᓪᓗᖓ. ᐊᓕᐊᓇᐃᑦᑐᐊᓘᓚᐅᖅᓯᒪᔪᖅ. ᒪᓐᓇᓗ ᑕᒪᔾᔭ, ᒪᓐᓇ ᓯᓂᑯᓗᐊ ᑕᖅᑲᓐᓇ ᐱᓚᒃᑐᕋᓱᒡᓗᒍ ᐅᑭᐱᓪᓛᕐᔪᒋᐊᖃᙱᒻᒥᔪᖅ. ᐅᑭᐱᓪᓛᕐᔪᖃᑦᑕᑐᐊᖅᐸᑦ ᖁᖓᓵ ᓇᐃᑦᑐᑯᓘᓕᕈᓐᓇᕐᒥᒻᒪᑦ. ᖁᖓᓯᖏᑦ ᓇᐃᑦᑐᑯᓘᓕᖅᓯᒪᓪᓗᑎᒃ ᓯᐅᑖᒍᓪᓘᓐᓃᑦ ᓇᑲᓯᒪᓪᓗᑎᒃ. ᐊᕙᑕᐅᓕᕋᓗᐊᖅᖢᓂ ᐋᖅᑭᔅᓯᒪᓕᕋᓗᐊᖅᖢᓂ ᓂᐅᓕᑭᑦᑐᑯᓘᓕᓲᖑᒻᒪᑕ. ᓂᐅᓕᑭᑦᑐᒥᒃ ᑐᑭᓯᐅᔭᐅᕗᖓᖃᐃ ᐃᓗᐊᕌᓗᒃ. ᑖᓐᓇ ᑕᕝᕙ ᑕᓕᕈᕈᓗᐊ ᐃᓗᐊᕆᙱᓐᓇᕆᐊᖅᑳᕕᒐᒃᑯ. ᑕᒪᒃᑯᐊ ᓄᑭᑯᓗᖏᑦ ᐅᔾᔨᖅᓱᕆᐊᖃᕆᕙᑦ? ᐃᓐᑐᐊᕌᓗᒃ. ᓄᑭᑯᓗᖏᑦ ᑕᕝᕙᓂ ᐊᑕᐃᓐᓇᕆᐊᖃᕐᒪᑕ. ᓄᑭᑯᓗᖏᑦ ᐊᑕᑎᓪᓗᒋᑦ ᑕᑯᒥᓇᕐᓂᖅᓴᐅᓪᓗᑎᓪᓗ, ᐸᓂᖅᓯᖅᖢᑎᓪᓗᖃᐃ ᓂᕕᖓᕝᕕᒋᐅᔮᕐᓕᑉᐸᒃᖢᒋᑦ. ᑕᕝᕙᒎᖅ ᓄᑭᑯᓗᐊ ᑭᐱᓯᒪᑐᐊᖅᐸᑦ ᐅᖃᐅᓯᖅᑕᖃᐅᔭᕐᒥᔪᑦ. ᓄᑭᑯᓗᐊᒎᖅ ᑕᕝᕙ ᑭᐱᓯᒪᑐᐊᖅᐸᑦ ᐅᕕᕈᒍᓐᓇᕐᒥᖕᒪᑦ. ᐊᒻᒪᓗ ᐳᓪᓚᐃᖅᑕᕐᕕᒋᔪᓐᓇᕆᓪᓗᓂᐅᒎᖅ. ᑕᐃᒪᓐᓇ ᐅᖃᐅᓯᖅᑕᖃᐅᔭᖅᑐᖅ. ᓱᓕᔪᒃᓴᐅᕙᑦ? ᐃᓛᕋ. ᐅᖃᖅᑲᐅᒐᒪ ᐃᓛᓐᓂ ᓇᒡᒍᐊᓪᓚᑦᑖᑯᓗᐊᒍᑦ ᓇᑲᑦᑎᓲᖑᑦᑕᖅᐳᖓ. ᐃᒡᓗᐊ ᓇᑲᑦᑕᖅᑲᐅᕙᕋ ᑕᕝᕘᓇ ᓇᒡᒍᐊᑯᓗᐊᒍᑦ. ᐃᓛᓐᓂᒃᑯᑦ ᑕᔭᕐᓂᖓᒍᑦ ᓇᑲᑦᑎᓲᖑᓪᓗᖓ. ᑕᕝᕙᓕ ᐃᓗᐊᖅᓯᒋᐊᓪᓚᒃᑲᓐᓂᕆᕗᖅ ᖁᐊᖅᓵᕐᓇᕈᔪᒍᓐᓃᖅᖢᓂ. ᑕᐃᒪ ᓄᑭᑯᓗᖃᕐᒥᖕᒪᑦ ᐃᑎᒪᖔᖓᓃᖏᓐᓇᖅᑐᒥᒃ. ᑲᓇᕐᓂᕈᖅᑐᖃᓗᐊᕈᓇᓕ ᑕᒪᓐᓇᒋ. ᖃᓄᖅ ᐊᓂᑎᑉᐸᓪᓕᐊᑲᐅᑎᒋᐊᓗᙱᒃᑲᓗᐊᖅᖢᒍ ᑖᒃᑯᐊ ᐊᓂᒍᓱᖓᕐᒪᑎᒃ ᓱᓕ ᑕᐅᕗᖓ ᓇᔪᒋᐊᖃᕐᒪᓲᖃᐃᒻᒪ. ᐃᑲᖓᖔᖅ ᓇᔪᓪᓗᒍ ᐃᓗᐊᕐᓂᖅᓴᐅᓕᕐᒥᔪᖅ. ᐄ, ᕿᑎᖅᐸᓱᖓᕋᒥ. ᓴᕕᖅᑯᖅᑐᔪᒻᒪᕆᐊᓘᓪᓗᖓᓗ ᑕᐃᔅᓱᒪᓂ ᓯᕗᓪᓕᖅᐹᒥᒃ ᓴᓇᓚᐅᖅᓯᒪᒐᒪ ᒥᑭᑦᑐᕈᓗᖕᒥᒃ ᓴᕕᖃᖅᖢᖓ. ᐸᐅᖓᔾᔫᒥᓱᖓᕐᓕ ᐅᖅᓱᙳᖅᑐᐊᓘᓚᐅᖅᓯᒪᕗᖓ. ᒫᓐᓇᓕ ᑕᑭᔪᐊᓗᖕᒥᒃ ᓴᕕᖃᖅᐳᖓ.